ꓮꓽ ꓙꓵ ꓢꓴ ꓧꓪ ꓧꓪ ꓕꓱ ꓕꓲ ꓙꓵꓹ ꓘꓴ ꓜꓲ ꓞꓳ ꓚ ꓟꓲꓽ ꓔꓯ ꓚ ꓟꓸ ꓖꓶˍ ꓟ ꓙꓰ ꓗꓪ ꓠꓬ AD 700 ꓘꓳꓼ ꓗꓪ ꓚꓳ 800 ꓘꓳꓼ ꓠꓬꓲꓽ ꓗꓴꓸ ꓚ ꓗꓪ ꓟ ꓢꓲꓽ ꓫꓬ ꓢꓴ ꓐꓴ ꓚꓱꓹ ꓔꓯ ꓚ ꓟꓸ ꓖꓶ ꓓꓴ ꓥꓳ꓿ ꓔꓱꓹˍ ꓟ ꓘꓴ ꓜꓲ ꓞꓳ ꓕꓲ ꓟ ꓐꓯ ꓠꓬ ꓚ ꓟꓲꓽ ꓙꓳ ꓠ ꓡꓳꓼ ꓥ꓿ ꓚ ꓟꓲꓽ ꓟꓽ ꓙꓳˍ ꓟ ꓠꓬ ꓔꓱꓹˍ ꓟ ꓘꓴ ꓜꓲ ꓞꓳ ꓐꓯˍ ꓟ ꓬꓲ ꓟꓸ ꓟꓲꓽ ꓟꓽ ꓓꓳ꓿ ꓚꓲ ꓛꓬ ꓘꓴ ꓜꓲ ꓞꓳ ꓚ ꓟꓲꓽ ꓟꓽ ꓙꓳˍ ꓟ ꓠꓬ ꓮ ꓡꓲ ꓢꓷꓸ ꓮ ꓗꓪ ꓚꓳꓸ ꓡꓻˍ ꓟ ꓟꓽ ꓢꓷꓸ꓿ ꓕꓲ ꓐꓱ ꓘꓴ ꓜꓲ ꓞꓳ ꓠꓬ ꓢꓳ ꓘꓴ ꓜꓲ ꓞꓳ ꓟꓽ ꓙꓲˍ ꓟ ꓚꓱꓹ ꓓꓰꓽ ꓢꓷꓸ ꓚ꓾ ꓢꓳ ꓘꓴ ꓜꓲ ꓞꓳ ꓔꓯ ꓟꓽ ꓙꓲˍ ꓟ ꓓꓰꓽ ꓢꓷꓸ ꓐꓯ ꓢꓷꓸ ꓠꓲ ꓘꓴ ꓜꓲ ꓞꓳ ꓚ ꓟꓲꓽ ꓐꓯ ꓔꓬ ꓟ ꓘꓴ ꓜꓲ ꓞꓳ ꓮꓽ ꓟꓬꓹ ꓙꓳˍ ꓡꓳ꓿ ꓖꓳ ꓡꓱ ꓢꓳ ꓘꓴ ꓜꓲ ꓞꓳ ꓔꓯ ꓟꓽ ꓙꓲˍ ꓟ ꓓꓰꓽ ꓐꓯ ꓟꓽ ꓜꓳꓽˍ ꓟ ꓓꓰꓽ ꓐꓯˍ ꓟ ꓠꓬ ꓔꓱꓹˍ ꓟ ꓘꓴ ꓜꓲ ꓞꓳ ꓟꓽ ꓥ꓿ ꓚꓲ ꓛꓬ ꓘꓴ ꓜꓲ ꓞꓳ ꓠꓯꓸꓼ ꓗꓪ ꓟ ꓙꓲˍ ꓟ ꓚ ꓟꓲꓽ ꓙꓳ ꓠ ꓡꓳꓼ ꓥ꓿ ꓘꓴ ꓜꓲ ꓞꓳ ꓕꓲ ꓟ ꓐꓯ ꓠꓬ ꓟꓽ ꓙꓲˍ ꓟ ꓥ ꓟꓲ ꓙꓳˍ ꓐꓷˍ ꓥꓳ꓿ ꓙꓲˍ ꓟ ꓥ ꓟꓲ ꓙꓳˍ ꓐꓷˍ ꓥꓳ꓿ ꓖꓳ ꓟ ꓪꓴꓸ ꓠꓬꓲ ꓠꓲ ꓟꓲ ꓠꓯ ꓞꓳ ꓤ ꓐꓯˍ ꓠꓬ ꓟꓽ ꓙꓲˍ ꓟ ꓙꓲˍ ꓟ ꓙꓳˍ ꓟ ꓡꓰ ꓐꓰ ꓕꓲ ꓡꓰ ꓘꓴ ꓜꓲ ꓞꓳ ꓠꓯꓸꓼ ꓗꓪ ꓥ ꓟꓲ ꓟꓽ ꓙꓲˍ ꓟ ꓙꓳ ꓙꓲˍ ꓟ ꓙꓳ꓿ ꓖꓳ ꓡꓱ ꓥ ꓟꓲ ꓠꓬꓲꓸ ꓠꓬꓲ ꓣꓳꓽ ꓑ ꓙꓽ ꓪˍ ꓟ ꓢꓲꓽ ꓫꓬ ꓢꓴ ꓐꓴ ꓐꓯˍ ꓟ ꓠꓬ ꓘꓴ ꓜꓲ ꓞꓳ ꓡꓰ ꓪꓵꓽ ꓗꓹ ꓬꓰˍ ꓟ ꓟꓬꓱ ꓓꓳꓽ ꓖꓶˍ ꓟ ꓢꓲꓽ ꓫꓬ ꓢꓴ ꓐꓴ ꓥ ꓡꓳ꓿ ꓮ ꓡꓲ ꓔ ꓠꓲ ꓬꓲ ꓪꓽ ꓔꓯ ꓢꓲꓽ ꓫꓬ ꓢꓴ ꓐꓴ ꓘꓴˍ ꓥ ꓐꓯˍ ꓠꓬ ꓬꓲ ꓪꓽ ꓠꓬ ꓣꓳꓽ ꓔꓯ ꓢꓷꓸ ꓙ ꓟꓳ ꓙ ꓐ ꓡ ꓟ ꓬꓲ ꓪꓽ ꓢꓯꓸ ꓔꓬ ꓟ ꓡꓰ ꓐꓰ ꓣꓳꓽ ꓥ ꓟꓲ ꓢꓯꓸ ꓔꓬ ꓠꓬ ꓟꓴꓽ ꓗꓪ ꓗꓪ ꓛꓲ ꓐ ꓡ ꓔ ꓟ ꓢꓲꓽ ꓫꓬ ꓟ ꓠꓯꓸꓼ ꓗꓪ ꓛꓲ ꓐ ꓡ ꓟ ꓕꓱ ꓡꓱ ꓫꓵꓽ ꓔꓯ ꓟꓸ ꓖꓶ ꓡ ꓟ ꓬꓲ ꓪꓽ ꓛꓳ ꓚꓱꓹ ꓡꓰ ꓐꓰ ꓕꓲ ꓡꓰ ꓣꓳꓽ ꓛꓳ ꓐ ꓡ ꓠꓹ ꓟ ꓐꓱ ꓶ ꓘꓴ ꓜꓲ ꓞꓳ ꓡꓰ ꓕꓱ ꓡꓱ ꓢꓲꓽ ꓫꓬ ꓢꓴ ꓐꓴ ꓣꓳꓽ ꓬꓲ ꓪꓽ ꓔꓯ ꓛꓳꓽ ꓢꓷꓸ ꓛꓳ ꓐ ꓡ ꓠꓹ ꓟ ꓒꓵꓽ ꓗꓹ ꓬꓰˍ ꓟ ꓟꓬꓱ ꓓꓳꓽ ꓖꓶˍ ꓟ ꓥ ꓡꓳ꓿ AD 700 ꓘꓳꓼ ꓐꓰ 752 ꓗꓴꓸ ꓚ ꓗꓪ ꓛꓳꓽ ꓠꓬꓲ ꓠꓬ ꓢꓲꓽ ꓫꓬ ꓟ ꓟꓳ-ꓣꓴ-ꓔꓲ-ꓪꓴ-ꓢ ꓥ ꓐꓴ ꓢꓷꓸ ꓠꓲ ꓬꓲ ꓠꓬ 634 ꓘꓳꓼ ꓗꓪ ꓛꓱꓽ ꓟꓳꓻ ꓢꓷꓸ 701 ꓘꓳꓼ ꓗꓪ ꓫꓬꓻ ꓟ ꓕꓲ ꓣꓳ ꓥ ꓐꓷ꓿ ꓬꓲ ꓠꓬ ꓐꓯ-ꓠꓷ-ꓔꓲ-ꓔꓲ ꓐꓯˍ ꓟ ꓢꓲ ꓡꓲ ꓐꓰ ꓔꓬ ꓢꓷꓸ ꓪꓽ ꓘꓴˍ ꓟ ꓠꓯꓸꓼ ꓗꓪ ꓟ ꓔꓲ ꓒ ꓕꓲ ꓣꓳ ꓥ ꓐꓷ꓿ ꓬꓲ ꓠꓬ ꓪꓽ ꓘꓴ ꓔꓯ ꓢꓲ ꓮꓽ ꓘꓶꓸ ꓢꓯꓼ ꓕꓵꓼ ꓟ ꓞꓳ ꓤ ꓮꓽ ꓟꓬꓹ ꓔꓯ ꓪꓽ ꓘꓴˍ ꓟ ꓠꓯꓸꓼ ꓗꓪ ꓢꓯꓼ ꓕꓵꓼ ꓡ ꓠꓹ ꓟ ꓬꓰ-ꓢꓴ ꓕꓲ ꓣꓳ ꓥ ꓐꓷ꓿ ꓠꓬꓲꓽ ꓣꓳ ꓕꓲ ꓣꓳ ꓠꓬ ꓗꓳ-ꓟꓯ ꓮꓽ ꓡꓲ-ꓢꓴ-ꓟꓳ ꓐꓯˍ ꓟ ꓥ ꓐꓷ꓿ 702 ꓘꓳꓼ ꓕꓯ ꓟꓽ ꓠꓬꓲꓸ ꓡꓰꓳ ꓫꓬꓼ ꓐꓷ꓿ ꓬꓲ ꓠꓬ ꓡꓲ-ꓢꓴ-ꓟꓳ ꓡꓳ ꓒꓱ ꓗꓪ ꓟ ꓔꓲ ꓒ ꓓꓽ ꓟ ꓥ ꓐꓷ ꓥ꓿ ꓢ ꓣꓳ ꓕꓲ ꓣꓳ ꓠꓬ ꓐ-ꓡꓲ-ꓓ ꓐꓯ ꓢꓴ ꓟ ꓥ ꓐꓷ꓿ ꓬꓲ ꓠꓬ 702 ꓘꓳꓼ ꓕꓯ ꓟꓽ ꓠꓬꓲꓸ ꓡꓰꓳ ꓫꓬꓼ ꓐꓷ꓿ ꓡꓲ ꓣꓳ ꓕꓲ ꓣꓳ ꓠꓬ ꓑ-ꓓꓴ-ꓬꓲ-ꓠꓴ-ꓢ ꓥ ꓐꓷ ꓥ꓿ ꓬꓲ ꓠꓬ ꓡꓯ-ꓟ-ꓢ ꓐꓯˍ ꓟ ꓡꓳ ꓒꓱ ꓗꓪ ꓟ ꓥ ꓐꓷ ꓢꓲ 703 ꓘꓳꓼ ꓕꓯ ꓟꓽ ꓠꓬꓲꓸ ꓡꓰꓳ ꓫꓬꓼ ꓐꓷ꓿ ꓢꓯꓹ ꓕꓲ ꓣꓳ ꓠꓬ ꓮ-ꓓ-ꓟ-ꓠ ꓐꓯ ꓢꓴ ꓟ ꓥ ꓐꓷ꓿ 624 ꓘꓳꓼ ꓕꓯ ꓛꓱꓽ ꓟꓳꓻ ꓢꓲ 704 ꓘꓳꓼ ꓕꓯ ꓟꓽ ꓠꓬꓲꓸ ꓡꓰꓳ ꓫꓬꓼ ꓐꓷ꓿ ꓝꓮꓲ ꓮꓳ-ꓢꓴ-ꓔꓯ-ꓐꓯ-ꓔ ꓥ ꓐꓷ꓿ 704 ꓘꓳꓼ ꓕꓯ ꓟꓽ ꓠꓬꓲꓸ ꓡꓰꓳ ꓫꓵꓽ ꓥ ꓐꓷ꓿ ꓝꓮꓲ ꓕꓳ-ꓪꓲ ꓬꓲ ꓠꓬ 704 ꓘꓳꓼ ꓕꓯ ꓟꓽ ꓠꓬꓲꓸ ꓡꓰꓳ ꓫꓵꓽ ꓥ ꓐꓷ ꓢꓲ ꓠꓲ ꓑꓯꓸ ꓡꓳ ꓒꓱ ꓗꓪ ꓟ ꓔꓲ ꓒ ꓓꓽ ꓥ ꓐꓷ꓿ ꓝꓮꓲ ꓢꓲꓽ ꓫꓬ ꓢꓴ ꓕꓲ ꓣꓳ ꓠꓬ ꓑ-ꓔꓴ ꓥ ꓐꓷ꓿ ꓑ-ꓔꓴ ꓠꓬ 705 ꓘꓳꓼ ꓕꓯ ꓟꓽ ꓠꓬꓲꓸ ꓡꓰꓳ ꓫꓬꓼ ꓐꓷ꓿ ꓝꓮꓲ ꓕꓲ ꓣꓳ ꓠꓬ ꓐꓳ-ꓢ-ꓡꓳ ꓬꓳꓼ ꓥ ꓐꓷ꓿ 705 ꓘꓳꓼ ꓕꓯ ꓟꓽ ꓠꓬꓲꓸ ꓡꓰꓳ ꓫꓬꓼ ꓐꓷ꓿ ꓬꓲ ꓠꓬ ꓬꓳꓼ ꓡꓳ ꓒꓱ ꓗꓪ ꓟ ꓔꓲ ꓒ ꓓꓽ ꓟ ꓥ ꓐꓷ꓿ ꓝꓮꓲ ꓕꓲ ꓣꓳ ꓠꓬ ꓦꓯ-ꓓ ꓐꓯˍ ꓟ ꓥ ꓐꓷ ꓢꓲ ꓠꓲ ꓬꓲ ꓥ ꓟꓲ 705 ꓘꓳꓼ ꓕꓯ ꓟꓽ ꓠꓬꓲꓸ ꓡꓰꓳ ꓫꓵꓽ ꓥ ꓐꓷ꓿ ꓬꓲ ꓠꓬ ꓪꓯ-ꓛꓲ-ꓢꓲ-ꓔ ꓡꓳ ꓒꓱ ꓗꓪ ꓟ ꓔꓲ ꓒ ꓓꓽ ꓥ ꓐꓷ ꓥ꓿ ꓝꓮꓲ ꓕꓲ ꓣꓳ ꓠꓬ ꓐꓳ-ꓔꓲ-ꓔꓴ-ꓢ ꓐꓯˍ ꓟ ꓥ ꓐꓷ꓿ 623 ꓘꓳꓼ ꓗꓪ ꓛꓱꓽ ꓟꓳꓻ ꓢꓲ ꓠꓲ 706 ꓘꓳꓼ ꓕꓯ ꓟꓽ ꓠꓬꓲꓸ ꓡꓰꓳ ꓫꓵꓽ ꓥ ꓐꓷ ꓥ꓿ ꓬꓲ ꓠꓬ ꓗ-ꓡ-ꓟꓳ ꓐꓯˍ ꓟ ꓡꓳ ꓒꓱ ꓗꓪ ꓟ ꓔꓲ ꓒ ꓥ ꓐꓷ꓿ ꓝꓮꓲ ꓕꓲ ꓣꓳ ꓠꓬ ꓢꓲꓽ ꓫꓬ ꓟ ꓓꓯ ꓗꓴ ꓟ ꓥ ꓐꓷ꓿ 706 ꓘꓳꓼ ꓕꓯ ꓟꓽ ꓠꓬꓲꓸ ꓡꓰꓳ ꓫꓵꓽ ꓥ ꓐꓷ ꓥ꓿ ꓝꓮꓲ ꓕꓲ-ꓓꓴ-ꓒꓴ-ꓢ ꓥ ꓐꓷ꓿ ꓬꓲ ꓠꓬ 707 ꓘꓳꓼ ꓕꓯ ꓟꓽ ꓠꓬꓲꓸ ꓡꓰꓳ ꓫꓵꓽ ꓥ ꓐꓷ꓿ ꓬꓲ ꓠꓬ ꓕꓲ-ꓣꓲ-ꓬ ꓡꓳ ꓒꓱ ꓗꓪ ꓟ ꓔꓲ ꓒ ꓓꓽ ꓟ ꓥ ꓐꓷ ꓥ꓿ ꓝꓮꓲ ꓕꓲ ꓣꓳ ꓠꓬ ꓔ-ꓕꓲ-ꓗꓴ-ꓢ ꓥ ꓐꓷ꓿ 707 ꓘꓳꓼ ꓕꓯ ꓟꓽ ꓠꓬꓲꓸ ꓡꓰꓳ ꓫꓵꓽ ꓥ ꓐꓷ ꓥ꓿ ꓮꓳ-ꓢꓲ-ꓣꓷ ꓡꓳ ꓒꓱ ꓗꓪ ꓟ ꓔꓲ ꓒ ꓓꓽ ꓟ ꓥ ꓐꓷ꓿ ꓝꓮꓲ ꓢꓲꓽ ꓫꓬ ꓢꓴ ꓕꓲ ꓣꓳ ꓠꓬ ꓮ-ꓓꓯ ꓐꓯˍ ꓟ ꓥ ꓐꓷ꓿ 639 ꓘꓳꓼ ꓕꓯ ꓛꓱꓽ ꓟꓳꓻ ꓢꓲ 709 ꓘꓳꓼ ꓕꓯ ꓟꓽ ꓠꓬꓲꓸ ꓡꓰꓳ ꓫꓵꓽ ꓥ ꓐꓷ ꓥ꓿ ꓬꓲ ꓠꓬ ꓫꓬ-ꓐꓳ ꓡꓳ ꓒꓱ ꓗꓪ ꓟ ꓔꓲ ꓒ ꓓꓽ ꓟ ꓥ ꓐꓷ ꓥ꓿ ꓝꓮꓲ ꓕꓲ ꓣꓳ ꓠꓬ ꓪꓰ-ꓩꓯ ꓐꓯ ꓢꓴ ꓟ ꓥ ꓐꓷ꓿ ꓬꓲ ꓠꓬ ꓗꓳ ꓓꓴ ꓔꓲꓹ ꓖꓶˍ ꓟ ꓗꓪ ꓟꓸ ꓟꓲ ꓚˍ ꓟ ꓗꓪ ꓟꓬꓱ ꓙꓳˍ ꓟ ꓥ ꓟ ꓡꓰ ꓟꓽ ꓞꓲ ꓬꓲ ꓡꓳ ꓐꓱ ꓘꓴꓽ ꓗꓪ ꓢ ꓒꓳꓽ ꓔꓯ ꓞꓰꓻˍ ꓟ ꓢ ꓒꓳꓽ ꓔꓯ ꓝꓮꓲ ꓕꓲ ꓧꓪꓹ ꓘꓳ ꓣꓴ ꓪ ꓠꓹ ꓟ ꓕꓱ ꓡꓱ ꓫꓵꓽ ꓬꓲˍ ꓟ ꓠꓯꓸꓼ ꓗꓪ ꓥ ꓟꓲ ꓟꓬꓱ ꓙꓳ ꓢꓴ ꓕꓲ ꓣꓳ ꓥ ꓐꓷ꓿ ꓬꓲ ꓠꓬ ꓪꓴ-ꓢ ꓟꓸ ꓟꓲ ꓔꓯ ꓢꓲ ꓓꓻ ꓒ ꓢꓷꓸ ꓠꓲꓹ ꓙꓳ ꓒ ꓕꓲ ꓣꓳ ꓥ ꓡꓳ ꓐꓰ ꓕꓱ ꓡꓱ ꓐꓯ ꓔ ꓐꓷ꓿ ꓬꓲ ꓠꓬ 633 ꓘꓳꓼ ꓕꓯ ꓛꓱꓽ ꓟꓳꓸ ꓢꓲ 709 ꓘꓳꓼ ꓕꓯ ꓟꓽ ꓠꓬꓲꓸ ꓡꓱ ꓫꓵꓽ ꓥ ꓐꓷ꓿ ꓬꓲ ꓥ ꓟꓲ ꓬꓳꓸ ꓡꓳ ꓒꓱ ꓗꓪ ꓟ ꓔꓲ ꓒ ꓓꓽ ꓥ ꓐꓷ꓿ ꓢꓲꓽ ꓫꓬ ꓢꓴ ꓐꓴ ꓚꓱꓹ ꓚ ꓟ ꓕꓱ ꓕꓲ ꓘꓴꓸ ꓗꓪ ꓠꓽ ꓢꓲꓽ ꓓꓴ ꓥꓳ꓿ ꓮ ꓟꓶ ꓕꓲ ꓫꓵꓽ ꓠꓽ ꓗꓪ ꓝꓸ ꓢꓲ ꓢꓲꓽ ꓫꓬ ꓢꓴ ꓐꓴ ꓚꓱꓹ ꓠꓽ ꓠꓽ ꓓꓴ ꓬꓰ ꓡꓯ꓿